RVA ꓡꓲ ꓢꓴ ꓓꓳꓽ ꓠ ꓠꓹ ꓔꓬ ꓢꓴ ꓮꓽ ꓙꓵ ꓢꓴ ꓧꓪ ꓧꓪ ꓔꓬ ꓡ꓿ ꓠꓬꓲꓸ ꓠꓬꓲ ꓝꓮꓲ ꓕꓲ ꓧꓶꓸ ꓥꓪ ꓢꓷꓸ ꓙ ꓟꓳ ꓙ ꓠꓲꓹ ꓫꓬꓹ ꓓꓳ ꓚꓱꓹ ꓟ ꓠꓬ ꓧꓪ ꓐꓳ ꓫꓵꓽ ꓥꓳꓽ ꓗꓪ ꓐꓰ ꓩꓴ-ꓑꓵꓽ ꓐꓯˍ ꓟ꓿ ꓕꓲ ꓠꓬꓲꓸ ꓡꓰ ꓕꓲ ꓠꓬꓲ ꓣꓳ ꓐꓳ ꓜꓽ ꓔꓬ ꓟ ꓥ ꓔ ꓑꓳꓸ ꓗꓪ ꓧꓪ ꓗꓳꓸ ꓓꓵ ꓠꓻ ꓫꓵꓽ ꓠꓻ ꓙꓲꓽ ꓚꓱꓹ ꓗꓪ ꓐꓰ ꓟꓽ ꓞꓲ ꓟꓴ ꓘꓳꓼ ꓦꓬꓼ ꓠꓬꓲ ꓠꓯꓸꓼ ꓗꓪ ꓒꓳꓽ ꓡꓶꓸ ꓔꓳꓸ ꓫꓵꓽ ꓓꓳꓹ ꓜꓳꓽˍ ꓟ ꓗꓪ ꓛꓲ ꓣꓳ ꓐꓳ ꓓꓵꓽ ꓙꓽ ꓢꓲ ꓢꓷꓸ ꓜꓽ ꓠꓹ ꓟ ꓚꓱꓹ ꓔꓯ ꓐꓯ ꓠꓲꓹ ꓫꓵˍ ꓟ ꓥ ꓡꓳ꓿ ꓣꓳ ꓐꓳ ꓕꓲ ꓠꓬꓲ ꓡꓰ ꓕꓲ ꓠꓬꓲ ꓜꓽ ꓠꓬꓲˍ ꓟ ꓜꓽ ꓫꓵꓽ ꓓꓳ ꓫꓵꓽ ꓮ ꓡꓲ ꓕꓲ ꓫꓵꓽ ꓗꓪ ꓐꓰ ꓓꓳ ꓡ ꓡ꓿ ꓖꓳ ꓟ ꓔꓯ ꓮ ꓡꓲ ꓙꓽ ꓗꓷꓽ ꓢꓷ ꓮ ꓡꓲ ꓫꓬꓹ ꓔꓱꓹ ꓢꓷ ꓫꓬꓹ ꓓꓳ ꓡ ꓡ꓿ ꓝꓮꓲ ꓖꓳ ꓟ ꓔꓯ ꓕꓱ ꓔ ꓟ ꓚꓱꓹ ꓥ ꓔ ꓑꓳꓸ ꓮꓸ ꓫꓵ ꓗꓪ ꓐꓰ ꓕꓱ ꓔ꓿ ꓬꓲ ꓟꓶꓽ ꓗꓪ ꓛꓲ ꓣꓳ ꓑ ꓕꓲ ꓗꓪ ꓜꓽ ꓠꓹ ꓟ ꓗꓪ ꓛꓲ ꓮꓸ ꓫꓵ ꓐꓰ ꓕꓱ ꓢꓷ ꓛꓲ ꓡ ꓥ ꓐꓯˍ ꓟ ꓔꓯ ꓣꓳ ꓢꓲ ꓢꓷ ꓧꓪ ꓜꓽ ꓠꓬꓲ ꓔ ꓥ꓿ ꓣꓳ ꓢꓲˍ ꓟ ꓚꓱꓹ ꓥ ꓔ ꓑꓳꓸ ꓠꓬ ꓣꓳ ꓧꓪ ꓗꓳꓸ ꓓꓵ ꓐꓱ ꓶ ꓥ ꓟꓲ ꓝꓮꓲ ꓟꓴ ꓘꓳꓼ ꓦꓬꓼ ꓠꓬꓲ ꓔꓬ ꓢ ꓠꓹ ꓟ ꓚꓱꓹ ꓗꓪ ꓥ ꓟꓲ ꓙꓲ ꓖꓴ ꓙꓳˍ ꓟꓽ ꓙꓳˍ ꓕꓱ ꓟ ꓔꓯ ꓢꓲ ꓢꓷ ꓣꓳ ꓜꓽ ꓠꓬꓲ ꓔ ꓡꓳ꓿ ꓕꓱ ꓡꓱ ꓫꓵꓽ ꓚꓱꓹ ꓔꓯ ꓣꓳ ꓓꓵꓽ ꓙꓽ ꓟꓶ ꓢꓴˍ ꓟꓲ ꓙꓳ ꓐꓷˍ ꓥꓳ꓿ ꓖꓳ ꓡꓱ ꓥ ꓟꓲ ꓟꓬꓽ ꓠꓬꓲ ꓠꓬ ꓕꓱ ꓟ ꓔꓯ ꓟꓽ ꓙꓽ ꓟꓶ ꓔꓬ ꓓꓳ ꓐꓰ ꓥꓪ ꓓꓵꓽ ꓙꓽ ꓔ ꓥ꓿ ꓠꓬꓲꓸ ꓠꓬꓲ ꓟꓴ ꓘꓳꓼ ꓦꓬꓼ ꓠꓬꓲ ꓒꓳꓽ ꓡꓶꓸ ꓢꓷꓸ ꓞꓻ ꓢꓯꓼ ꓮꓽ ꓘꓶꓸ ꓟꓬꓽ ꓡ ꓟ ꓕꓱ ꓟ ꓔꓯ ꓠꓬ ꓮꓽ ꓙꓵ ꓢꓷꓸ ꓔ ꓐꓷˍ ꓥꓳ꓿ ꓢꓷꓸ ꓔ ꓟ ꓕꓲ ꓡꓰ ꓙꓽ ꓖꓶ ꓢꓴˍ ꓟꓲ ꓙꓽ ꓖꓶ ꓔꓬ ꓐꓷˍ ꓥꓳ꓿ ꓠꓬꓲꓸ ꓠꓬꓲ ꓟꓲ ꓠꓯ ꓡ ꓞꓳ ꓐꓴ ꓗꓳ ꓡꓳ ꓗꓪ ꓠꓻ ꓫꓵꓽ ꓠꓻ ꓙꓲꓽ ꓟꓬꓽ ꓡ ꓟ ꓔꓯˍ ꓟꓲ ꓢꓷꓸ ꓔ ꓐꓷˍ ꓥꓳ꓿ ꓖꓳ ꓡꓱ ꓥ ꓟꓲ ꓖꓳ ꓡꓱ ꓟꓬꓽ ꓡ ꓟ ꓚꓱꓹ ꓠꓬ ꓮꓸ ꓫꓵ ꓗꓪ ꓐꓰ ꓟꓬꓽ ꓡ ꓥ ꓐꓯˍ ꓟ ꓔꓯ ꓓꓵꓽ ꓙꓽ ꓢꓳꓼ ꓢꓴ ꓠꓬ ꓮꓽ ꓘꓶꓸ ꓟꓽ ꓠꓬꓲˍ ꓐꓷˍ ꓥꓳ꓿ ꓠꓬꓲꓸ ꓠꓬꓲ ꓣꓳ ꓕꓱ ꓟ ꓔꓯ ꓙꓲ ꓙꓲ ꓟꓳ ꓟꓳ ꓬꓰ ꓟꓳ ꓢꓷ ꓓꓵꓽ ꓙꓽ ꓠꓬꓲ ꓔ ꓥ꓿ ꓩꓴ-ꓑꓵꓽ ꓐꓯˍ ꓟ ꓮꓸ ꓫꓵ ꓐꓯˍ ꓡ ꓐꓰ ꓠ ꓠꓬꓲ ꓓꓴ ꓙꓳˍ ꓥ꓿ ꓔꓯ ꓥꓳ ꓐꓯ ꓜꓽ ꓫꓵꓽ ꓕꓲ ꓫꓵꓽ ꓕꓱ ꓟ ꓔꓯ ꓬꓲ ꓪꓴꓸ ꓔꓶꓸˍ ꓗꓪ ꓐꓰ ꓬꓲ ꓟꓶꓽ ꓜꓽ ꓘꓶꓽ ꓗꓪ ꓛꓲ ꓖꓳ ꓜꓽ ꓫꓵꓽ ꓚꓳ ꓡ ꓟ ꓬꓲ ꓚꓳ ꓚꓱꓹ ꓥ ꓔ ꓑꓳꓸ ꓗꓪ ꓟꓴꓽ ꓘꓳꓼ ꓦꓬꓼ ꓠꓬꓲ ꓔꓯ ꓘꓶꓻ ꓡꓶꓽ ꓓꓴ ꓙꓲꓽ ꓜꓽ ꓟ ꓞꓲ ꓐꓰ ꓟꓲ ꓠꓯ ꓡ ꓞꓳ ꓔꓯ ꓙꓲ ꓖꓴ ꓙꓳˍ ꓟ ꓮ ꓠꓬ ꓙꓲ ꓖꓴ ꓟꓽ ꓙꓳˍ ꓟ ꓮ ꓠꓬ ꓕꓱ ꓡꓱ ꓫꓵꓽ ꓔꓯ ꓡꓳꓸ ꓠꓬꓲ ꓢꓷ ꓟꓬꓽ ꓠꓬꓲ ꓙꓲ ꓖꓴ ꓙꓳˍ ꓟ ꓔꓯ ꓠꓯ ꓣꓳ ꓢꓲ ꓢꓷ ꓣꓱꓽ ꓠ ꓔ꓿ ꓟꓬꓽ ꓠꓬꓲ ꓙꓲ ꓖꓴ ꓟꓽ ꓙꓳˍ ꓟ ꓔꓯ ꓣꓳ ꓢꓲ ꓢꓷ ꓟꓽ ꓣꓱꓽ ꓐ ꓡ ꓠꓹ ꓟ ꓐꓱ ꓶ ꓐꓯˍ ꓟ ꓔꓯ ꓐꓯ ꓔ ꓟ ꓥ ꓡꓳ꓿ ꓕꓲ ꓧꓶꓸ ꓧꓶꓸ ꓶꓼ ꓤ ꓗꓪ ꓐꓰ ꓛꓲ ꓡ ꓟ ꓜꓽ ꓫꓵꓽ ꓓꓳ ꓫꓵꓽ ꓠꓬ ꓣꓳ ꓟꓵꓽ ꓗꓪ ꓙꓳˍ ꓟ ꓕꓯꓽ ꓢꓲ ꓟꓴꓽ ꓘꓳꓼ ꓦꓬꓼ ꓠꓬꓲ ꓥ ꓟꓲ ꓣꓳ ꓧꓪ ꓗꓳ ꓓꓵꓽ ꓐꓱ ꓶ ꓥ ꓟꓲ ꓙꓲ ꓖꓴ ꓙꓳ ꓫꓵꓽ ꓮꓽ ꓘꓶꓸ ꓟꓽ ꓙꓳˍ꓿ ꓣꓳ ꓑ ꓕꓲ ꓗꓪ ꓙꓳˍ ꓟ ꓣꓳ ꓡꓰ ꓔꓶ ꓔ ꓟ ꓕꓯꓽ ꓢꓲ ꓙꓲ ꓖꓴ ꓙꓳ ꓫꓵꓽ ꓮꓽ ꓘꓶꓸ ꓟꓽ ꓙꓳˍ꓿ ꓝꓮꓲ ꓖꓳ ꓟ ꓣꓳ ꓟꓵꓽ ꓣꓳ ꓡꓳ ꓣꓳ ꓜꓽ ꓘꓶꓽ ꓗꓪ ꓛꓲ ꓡ ꓕꓯ ꓬꓲ ꓠꓯꓸꓼ ꓗꓪ ꓐꓰ ꓘꓶꓻ ꓡꓶꓽ ꓓꓴ ꓫꓸ ꓙꓵ ꓓꓴ ꓠꓻ ꓫꓵꓽ ꓠꓻ ꓙꓲꓽ ꓮꓽ ꓟꓬꓹ ꓓꓳ ꓡꓳ ꓫꓵꓽˍ ꓟꓲ ꓕꓱ ꓡꓱ ꓙꓳˍ ꓥꓳ꓿ ꓝꓮꓲ ꓜꓽ ꓫꓵꓽ ꓓꓳ ꓫꓵꓽ ꓕꓱ ꓟ ꓶꓼ ꓤ ꓗꓪ ꓐꓰ ꓣꓳꓽ ꓟꓵꓽ ꓗꓪ ꓔꓯꓹ ꓡ ꓟ ꓚꓬ ꓚꓱꓹ ꓥ ꓔ ꓑꓳꓸ ꓗꓪ ꓖꓴ ꓬꓰˍ ꓟ ꓬꓲ ꓙꓵꓹ ꓬꓲ ꓒꓵꓽ ꓢꓯꓼ ꓪꓽ ꓔꓯ ꓢꓳꓼ ꓠꓬꓲ ꓠꓬ ꓣꓳꓽ ꓠꓯꓸꓼ ꓗꓪ ꓔꓶ ꓢꓷꓸ ꓢ ꓢ ꓪ ꓓꓻˍ ꓟ ꓔꓯ ꓡꓳꓸ ꓠꓬꓲ ꓠꓬ ꓖꓳ ꓟ ꓔꓯ ꓟꓽ ꓣꓱꓽ ꓠꓬ ꓪꓽ ꓜꓲ ꓙꓲ ꓖꓴ ꓙꓳˍ꓿ ꓮꓸ ꓫꓵ ꓪꓴꓸ ꓠꓬꓲ ꓥ ꓡ ꓢꓳ ꓟꓵꓽ ꓗꓪ ꓠꓲꓸ ꓐꓯꓼ ꓕꓲ ꓟꓵꓽ ꓗꓪ ꓐꓰ ꓡꓻˍ ꓟ ꓕꓱ ꓟ ꓔꓯ ꓣꓳꓽ ꓥꓳ ꓡꓳꓸ ꓔꓬ ꓐꓷˍ ꓠꓬ ꓚꓵ ꓚꓵ ꓣꓳꓽ ꓒ ꓕꓲ ꓗꓪ ꓔꓶ ꓙꓲˍ ꓟ ꓫꓬꓹ ꓙꓲˍ ꓟ ꓜꓽ ꓫꓵꓽ ꓠꓬ ꓗ ꓑꓳꓸ ꓗ ꓑꓳꓸ ꓟꓶꓽ ꓡꓰˍ ꓟꓶꓽ ꓡꓰ ꓟꓽ ꓞꓲ ꓫꓸ ꓓꓴ ꓕꓲ ꓫꓵꓽ ꓫꓵꓽ ꓔꓳꓹ ꓜꓳꓽ ꓡ ꓢꓷ ꓚꓬ ꓚꓱꓹ ꓟꓽ ꓙꓲ ꓢꓷ ꓶꓻ ꓜꓽ ꓖꓳ ꓟ ꓔꓯ ꓣꓳꓽ ꓠꓯꓸꓼ ꓗꓪ ꓟꓽ ꓛꓲ ꓡ ꓐꓷˍ ꓠꓬ ꓜꓽ ꓫꓵꓽ ꓖꓳ ꓟ ꓔꓯ ꓥꓳ ꓡꓳꓸ ꓢꓷꓸ ꓠꓬꓹ ꓢꓴ ꓔꓬ ꓢꓴ ꓠꓬ ꓟꓬꓽ ꓠꓬꓲ ꓫꓸ ꓡ ꓥꓳ꓿ ꓖꓳ ꓟ ꓪꓴꓸ ꓠꓬꓲ ꓡꓻˍ ꓟ ꓜꓽ ꓫꓵꓽ ꓓꓳ ꓫꓵꓽ ꓔꓯ ꓮꓽ ꓘꓶꓸ ꓟꓽ ꓥꓳ ꓡꓳꓸ ꓡꓳꓸ꓿ ꓣꓳꓽ ꓠꓯꓸꓼ ꓗꓪ ꓙꓳˍ ꓟ ꓜꓽ ꓫꓵꓽ ꓓꓳ ꓫꓵꓽ ꓔꓯ ꓟꓬꓽ ꓠꓬꓲ ꓢꓯꓼ ꓒꓴ ꓢꓷꓸ ꓔꓶ ꓢꓷꓸ ꓣꓱꓽ ꓔꓬ ꓐꓷˍ ꓠꓬ ꓟꓶꓽ ꓘꓳꓼ ꓦꓬꓼ ꓠꓬꓲ ꓐꓱ ꓶ ꓥ ꓟꓲ ꓣꓳꓽ ꓧꓪꓽ ꓗꓳ ꓓꓱꓽ ꓐꓱ ꓶ ꓥ ꓟꓲ ꓠꓻ ꓓꓴ ꓒꓬꓽ ꓓꓴ ꓮꓽ ꓘꓶꓸ ꓟꓽ ꓙꓳ ꓡ ꓔꓬ ꓢ ꓟ ꓣꓳꓽ ꓟꓶ ꓥꓳ꓿ ꓖꓳ ꓡꓱ ꓗꓷ ꓡꓰ ꓠꓬ ꓠꓻ ꓓꓴ ꓛꓬꓽ ꓓꓴ ꓚꓱꓹ ꓑꓶꓸ ꓓꓴ ꓟꓶꓽ ꓡꓰˍ ꓟ ꓒꓴ ꓫꓵ ꓔꓯ ꓥ ꓟꓲ ꓣꓳꓽ ꓐꓳ ꓞꓰꓽ ꓪ ꓡꓰ ꓥꓳ꓿ ꓝꓮꓲ ꓟꓽ ꓞꓲ ꓣꓳꓽ ꓟꓵꓽ ꓗꓪ ꓟꓽ ꓙꓲˍ ꓟ ꓶꓻ ꓤ ꓟꓽ ꓙꓲˍ ꓟ ꓑꓶꓸ ꓛꓲ ꓡꓳ ꓗꓷˍ ꓟ ꓚꓱꓹ ꓥ ꓔ ꓑꓳꓸ ꓗꓪ ꓥ ꓟꓲ ꓞꓰꓽ ꓐ ꓡꓰ ꓥꓳ꓿ ꓖꓳ ꓟ ꓪꓴꓸ ꓠꓬꓲ ꓬꓲꓼ ꓤ ꓠꓬꓲ ꓤ ꓐꓴ ꓣꓳ ꓮ ꓡꓲ ꓕꓲ ꓟꓵꓽ ꓗꓪ ꓔꓬ ꓥ ꓟꓲ ꓶꓼ ꓤ ꓗꓪ ꓐꓰ ꓡꓻˍ ꓟ ꓜꓽ ꓫꓵꓽ ꓓꓳ ꓫꓵꓽ ꓔꓯ ꓮꓽ ꓘꓶꓸ ꓟꓽ ꓥꓳ ꓡꓳꓸ ꓡꓳꓸ꓿ ꓣꓳ ꓠꓯꓸꓼ ꓗꓪ ꓬꓰ ꓐ ꓡꓻˍ ꓟ ꓔꓶ ꓐ ꓡꓻˍ ꓟ ꓜꓽ ꓫꓵꓽ ꓓꓳ ꓫꓵꓽ ꓔꓯ ꓟꓬꓽ ꓠꓬꓲ ꓣꓳ ꓢꓯꓼ ꓕꓵꓼ ꓢꓷꓸ ꓣꓳ ꓬꓰ ꓢꓷꓸ ꓜꓽ ꓪ ꓠ ꓬꓲ꓿ ꓖꓳ ꓡꓱ ꓬꓰ ꓗꓷ ꓐꓷˍ ꓠꓬ ꓣꓳ ꓟꓵꓽ ꓣꓳ ꓡꓳ ꓗꓪ ꓣꓳ ꓔꓬ ꓗꓪ ꓟꓶꓽ ꓘꓳꓼ ꓦꓬꓼ ꓠꓬꓲ ꓐꓱ ꓶ ꓥ ꓟꓲ ꓣꓳ ꓧꓪꓽ ꓗꓳ ꓓꓱꓽ ꓐꓱ ꓶ ꓥ ꓟꓲ ꓙꓲ ꓖꓴ ꓙꓳˍ ꓟ ꓮꓽ ꓟꓬꓹ ꓒꓬꓱꓼ ꓡꓰ ꓥꓳ꓿ ꓖꓳ ꓡꓱ ꓟꓽ ꓥ ꓐꓷˍ ꓠꓬ ꓣꓳ ꓠꓬ ꓜꓽ ꓫꓵꓽ ꓓꓳ ꓫꓵꓽ ꓑꓶꓸ ꓓꓴ ꓢꓳ ꓛꓳ ꓑꓸ ꓗꓷ ꓡꓰ ꓡ ꓥꓳ꓿ ꓢꓴ ꓔꓯ ꓥꓳ ꓡꓳꓸ ꓢꓷꓸ ꓢꓯꓸ ꓔꓬ ꓟ ꓜꓶꓻ ꓔꓯ ꓕꓽ ꓒꓬꓱꓼ ꓡꓰ ꓢꓲ ꓣꓳ ꓚꓲ ꓛꓬ ꓣꓳ ꓠꓲꓹ ꓟ ꓢ ꓢ ꓢꓯꓸ ꓔꓬ ꓐ ꓡ ꓠꓹ ꓟ ꓢꓯꓼ ꓕꓲ ꓓꓴ ꓬꓰ ꓡꓯ꓿ ꓮꓽ ꓙꓵ ꓢꓴ ꓔꓯ ꓮꓽ ꓘꓶꓸ ꓫꓸ ꓟꓳ ꓪ꓿